ᱥᱮᱨᱮᱧ ᱥᱮᱨᱮᱧ ᱛᱮ ᱰᱟᱦᱟᱨ ᱨᱮ ᱦᱩᱲᱩ ᱠᱚ ᱨᱚᱦᱚᱭ ᱟᱠᱟᱫᱼᱟ᱾ ᱥᱚᱨᱠᱟᱨ ᱰᱟᱦᱟᱨ ᱵᱟᱭ ᱵᱮᱱᱟᱣ ᱞᱮᱫ ᱠᱷᱟᱹᱛᱤᱨ ᱟᱹᱛᱩ ᱨᱤᱱ ᱦᱚᱲ ᱫᱚ ᱚᱱᱟ ᱰᱟᱦᱟᱨ ᱨᱮ ᱦᱩᱲᱩ ᱠᱚ ᱨᱚᱦᱚᱭ ᱟᱠᱟᱫᱼᱟ, ᱡᱟᱦᱟᱸ ᱰᱟᱦᱟᱨ ᱫᱚ ᱞᱚᱥᱚᱫ ᱞᱮᱱᱟ᱾ ᱛᱮᱦᱮᱧ ᱫᱚ ᱚᱠᱚᱭᱟᱜ ᱢᱟᱥᱮ ᱟᱭᱳ ᱵᱟᱵᱟ ᱵᱚ ᱨᱚᱦᱚᱭ? ᱱᱚᱝᱠᱟᱱ ᱜᱷᱚᱴᱚᱱᱟ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ, ᱡᱟᱦᱟᱸ ᱫᱚ ᱠᱚᱯᱛᱤᱯᱚᱫᱟ ᱵᱚᱱᱚᱛ ᱨᱮᱱᱟᱝ ᱵᱚᱲᱚ ᱜᱩᱰᱩᱰᱤᱭᱟ ᱟᱹᱛᱩ ᱨᱮ᱾ ᱟᱨ ᱵᱚᱲᱚ ᱜᱩᱰᱩᱰᱤᱭᱟ ᱟᱹᱛᱩ ᱫᱚ ᱢᱤᱫ ᱯᱚᱧᱪᱟᱭᱮᱛ ᱟᱹᱛᱩ ᱠᱟᱱᱟ᱾ ᱟᱨ ᱚᱱᱟ ᱯᱚᱧᱪᱟᱭᱮᱛ ᱟᱹᱛᱩ ᱨᱮᱱᱟᱝ ᱰᱟᱦᱟᱨ ᱨᱮᱱᱟᱝ ᱚᱵᱚᱥᱛᱟ ᱜᱮ ᱱᱚᱜᱼᱚᱭ ᱱᱚᱝᱠᱟ ᱢᱮᱱᱟᱜ ᱟᱠᱟᱫᱼᱟ, ᱡᱟᱦᱟᱸ ᱰᱟᱦᱟᱨ ᱨᱮᱫᱚ ᱯᱮᱭᱟ ᱯᱩᱱᱭᱟᱹ ᱟᱹᱛᱩ ᱨᱤᱱ ᱦᱚᱲ ᱠᱚ ᱦᱤᱡᱩᱜ ᱥᱮᱱᱚᱜ ᱠᱟᱱᱟ, ᱢᱮᱱᱠᱷᱟᱱ ᱚᱱᱟ ᱰᱟᱦᱟᱨ ᱫᱚ ᱵᱟᱝ ᱠᱚ ᱵᱮᱱᱟᱣ ᱟᱠᱟᱫᱼᱟ ᱱᱤᱛ ᱵᱷᱳᱨ᱾ ᱚᱸᱰᱮ ᱨᱮᱱ ᱦᱚᱲ ᱠᱚ ᱞᱟᱹᱭ ᱦᱚᱪᱚ ᱟᱠᱟᱫ ᱫᱚ, ᱢᱟᱲᱟᱝ ᱡᱟᱦᱟᱸᱭ ᱠᱚᱱᱴᱨᱟᱠᱴᱚᱨ ᱛᱟᱦᱮᱸ ᱠᱟᱱᱟᱭ, ᱩᱱᱤ ᱟᱫᱷᱟ ᱦᱚᱴᱚ ᱠᱟᱛᱮ ᱮ ᱥᱮᱱ ᱞᱮᱱᱟ᱾ ᱤᱱᱟᱹ ᱛᱟᱭᱚᱢ ᱢᱚᱱᱴᱩ ᱥᱟᱦᱩ ᱢᱮᱱᱛᱮ ᱠᱚᱱᱴᱨᱟᱠᱴᱚᱨ ᱱᱮᱥ ᱮ ᱠᱟᱹᱢᱤ ᱠᱟᱱ ᱛᱟᱦᱮᱸ ᱫᱚ, ᱩᱱᱤ ᱱᱮᱥ ᱫᱚ ᱚᱱᱟ ᱰᱟᱦᱟᱨ ᱨᱮ ᱮᱠᱷᱮᱱ ᱦᱟᱥᱟᱭ ᱫᱩᱞ ᱞᱮᱜᱼᱟ, ᱡᱟᱦᱟᱸ ᱤᱫᱤ ᱠᱟᱛᱮ ᱮ ᱫᱟᱜ ᱠᱮᱫ ᱠᱷᱟᱱ ᱫᱚ ᱚᱱᱟ ᱦᱟᱥᱟ ᱯᱩᱨᱟᱹ ᱞᱚᱥᱚᱫ ᱞᱮᱱᱟ ᱴᱷᱚᱬᱮ ᱛᱮ ᱫᱷᱟᱹᱵᱤᱡ᱾ ᱚᱱᱟ ᱞᱚᱥᱚᱫ ᱰᱟᱦᱟᱨ ᱧᱮᱞ ᱠᱟᱛᱮᱫ ᱜᱮ ᱚᱱᱟ ᱟᱹᱛᱩ ᱠᱚᱨᱮᱱ ᱦᱚᱲ ᱠᱚ ᱢᱮᱥᱟ ᱠᱟᱛᱮᱫ ᱚᱱᱟ ᱰᱟᱦᱟᱨ ᱨᱮᱫᱚ ᱦᱩᱲᱩ ᱠᱚ ᱨᱚᱦᱚᱭ ᱞᱮᱜᱼᱟ᱾ ᱟᱨ ᱵᱟᱝ ᱫᱚ ᱥᱚᱨᱠᱟᱨ ᱪᱮᱛᱟᱣᱮ ᱞᱟᱹᱜᱤᱫ ᱪᱮ ᱨᱟᱹᱜᱤ ᱛᱮ ᱱᱚᱝᱠᱟ ᱥᱮᱨᱮᱧ ᱥᱮᱨᱮᱧ ᱛᱮ ᱦᱩᱲᱩ ᱠᱚ ᱨᱚᱦᱚᱭ ᱟᱠᱟᱫᱼᱟ᱾ ᱟᱨ ᱥᱚᱨᱠᱟᱨ ᱠᱚ ᱵᱟᱰᱟᱭ ᱦᱚᱪᱚ ᱟᱠᱟᱫᱮᱭᱟ ᱫᱚ, ᱟᱢ ᱡᱩᱫᱤ ᱰᱟᱦᱟᱨ ᱵᱟᱢ ᱮᱢᱟ ᱞᱮᱠᱷᱟᱱ ᱫᱚ ᱟᱞᱚᱢ ᱮᱢᱟ ᱞᱮᱭᱟ, ᱱᱚᱰᱮ ᱪᱟᱥ ᱠᱟᱹᱢᱤ ᱨᱮᱦᱚᱸ ᱦᱤᱡᱩᱜᱼᱟ ᱢᱮᱱᱛᱮ᱾ ᱱᱚᱣᱟ ᱪᱤᱛᱟᱹᱨ ᱠᱚᱦᱚᱸ ᱧᱮᱞ ᱠᱟᱛᱮᱫ ᱱᱮᱛᱟ ᱢᱚᱱᱛᱨᱤ ᱠᱚ ᱨᱟᱹᱥᱠᱟᱹ ᱜᱮᱠᱚ ᱵᱩᱡᱷᱟᱹᱣᱮᱫᱼᱟ᱾ ᱪᱮᱠᱟᱛᱮ ᱥᱮ ᱦᱤᱡᱩᱜ ᱠᱟᱱ ᱵᱷᱳᱴ ᱦᱚᱸ ᱱᱚᱜᱼᱚᱭ ᱱᱚᱝᱠᱟᱱ ᱪᱤᱛᱟᱹᱨ ᱜᱮ ᱥᱟᱢᱱᱟ ᱠᱟᱛᱮᱫ ᱵᱷᱳᱴ ᱠᱚ ᱠᱚᱭ ᱠᱚᱣᱟ, ᱡᱟᱦᱟᱸ ᱫᱚ ᱰᱟᱦᱟᱨ ᱵᱟᱹᱱᱩᱜᱼᱟ ᱛᱟᱯᱮ, ᱰᱟᱦᱟᱨ ᱞᱮ ᱵᱮᱱᱟᱣ ᱟᱯᱮᱭᱟ, ᱟᱞᱮ ᱵᱷᱳᱴ ᱮᱢᱟ ᱞᱮᱯᱮ ᱢᱮᱱᱛᱮ᱾ ᱚᱱᱟᱛᱮ ᱯᱟᱞᱮ ᱫᱚᱢᱮ ᱠᱚ ᱨᱟᱹᱥᱠᱟᱹᱜ ᱠᱟᱱᱟ ᱱᱮᱛᱟ ᱢᱚᱱᱛᱨᱤ ᱠᱚᱫᱚ ᱱᱚᱝᱠᱟᱱ ᱪᱤᱛᱟᱹᱨ ᱥᱟᱢᱱᱟ ᱛᱮ ᱦᱤᱡᱩᱜ ᱠᱟᱱ ᱠᱷᱟᱱ ᱫᱚ᱾ ଆଗର କିଏ ନେଇଥିଲା ସେଟା ଆମେ କହିପାରିବୁନୁ। ଏବେ ମଣ୍ଟୁସ ନେଇଗଲା, ପୁଣି ମାଟି ପକେଇକି ଆମର ବିଲ ବାଡ଼ିର ଯେମିତି କାଦ ତ ସେମିତି ସିଏ କାଦ କଲାଣି। ଏବେ ଆମର ବର୍ଷା ପାଣିର ପୁରା ବିଲ ବାଡ଼ିର ବର୍ଷା ପାଣି ଯେମିତି ଜମାଯାଏ ସେମିତି ହିଁ ଜମିଗଲା। ଜମିଗଲା ଯେମିତି ଆମେ ଚାଲିପାରୁନୁ ତ ଆଉ ଗାଡ଼ି ମଟର ବି ଚାଲି ପାରୁନି। ଚାଲି ପାରୁନି ନ ଦୁଷରୁ ଆମେ ଏବେ ଧାନ ରୁଆ କଲେ। ᱟᱨᱦᱚᱸ ᱟᱠᱚ ᱠᱚ ᱢᱮᱱ ᱦᱚᱪᱚ ᱟᱠᱟᱫᱟ, ᱩᱱᱤ ᱡᱟᱦᱟᱸᱭ ᱢᱚᱱᱴᱩ ᱥᱟᱦᱩ ᱠᱚᱱᱴᱨᱟᱠᱴᱚᱨ ᱢᱮᱱᱟᱜ ᱟᱠᱟᱫᱮᱭᱟ, ᱩᱱᱤ ᱫᱚ ᱟᱨᱦᱚᱸ ᱴᱚᱞᱟ ᱨᱮᱱᱟᱝ ᱠᱚ ᱤᱱᱫᱨᱟᱵᱟᱥ ᱪᱮ ᱮᱢᱟᱱ ᱛᱮᱢᱟᱱ ᱚᱲᱟᱜ ᱠᱚᱱᱴᱨᱟᱠᱴ ᱨᱮ ᱤᱫᱤ ᱠᱟᱛᱮ ᱵᱟᱭ ᱠᱟᱹᱢᱤ ᱯᱩᱨᱟᱹᱣᱮᱫᱼᱟ ᱢᱮᱱᱛᱮ ᱟᱡ ᱪᱮᱛᱟᱱ ᱨᱮᱦᱚᱸ ᱟᱨᱳᱯ ᱠᱚ ᱞᱟᱜᱟᱣ ᱟᱠᱟᱫᱼᱟ᱾ ଆଉ ସବୁ କଣ କଣ ସମସ୍ୟା ଅଛି ସବୁ? ସମସ୍ୟା କଣ ଆଉ, ସବୁ ତ ମାନେ ଘର ଦୁଆର ବି ସେମିତି କରିଛୁ, କାମ ଅଧା କରିଛି, ଅଧା ନ କରିଛି। କିଏ କରିଛି? ମଣ୍ଟୁସ। ମଣ୍ଟୁସ ସେମିତି କରିଛି, ଲୋକନ୍ତେ ହଇରାଣ କରିଛି। ହଇରାଣ କରିଛି ଯେ କାହାର କବାଟ ପକେଇଛି, କାହାର ଛାତ ପକେଇଛି, କାହାର ନ ପକେଇଛି, କାହାର ପଲସ୍ତରା କରିଛି, କାହାର ନ କରିଛି। ସେମିତି କରିକି ତାଙ୍କୁ ତେ ପୁରା ହଇରାଣ କରି ତାଙ୍କୁ ତେ ଛାଡ଼ି ଦେଇଛି। ରାସ୍ତା ମାନେ ହେଇଛି ଏରକମ କାଦ, ଆଉ ଯଦି ଜର ଫର ହବ ଆମେ କେମିତି ଆସିବା ଯିବା? ତ ଆଜି କଣ ପାଇଁ ରାସ୍ତା ଉପରେ ଧାନ, ମାନେ ସବୁ ଧାନର ଚାଷ କରୁଛନ୍ତି ଆଉ ସବୁ ରୁଉଛନ୍ତି ସମସ୍ତେ ମିଶିକି, କଣ ପାଇଁ? ଆଉ ଏରକମ ରାସ୍ତା ହଉଛି ବୋଲି ଆମେ ରାସ୍ତାର ଆମେ ଧାନ ରୁଇ ଦେଲେ, ଆଉ ରାସ୍ତା କାଦ ବୋଲି। ଆପଣ କଣ କହିବେ, ସରକାରଙ୍କୁ କଣ ଜଣାଇବେ, କଣ ନିବେଦନ କରିବେ? ଜଣେଇବା, ଆମର ସଡ଼କର ଆମର ଆଣ୍ଠେଇ କାଦ, ଆଉ କେମିତି ଆମେ ଚାଲିବା? ନା ରୋଗୀ ବେ ଯଦି ଜର ଫର ହବ, ଆମ ଗାଡ଼ି ବି ଯାଇପାରୁନି। ଏଇ ରାସ୍ତାରେ କେତେ ଗାଁ ଅଛି? ଢେର ଗାଁ, ଢେର ଗାଁ। ଉପରକୁଣ୍ଟା ଅଛି, ମାନେ ଆମର ହିଲ ବ୍ଲକ, ରାଇକାଡ଼ି, ଝରଣଘାଟି ପର୍ଯ୍ୟନ୍ତ ଅଛି ଢେର, ତିନି ଚାରିଟା। ରାସ୍ତା। ଏଇ ଗୋଟେ ରାସ୍ତା। ଧନ୍ୟବାଦ।